8 ꓕꓱ꓿ ꓖꓳ ꓕꓯ ꓢ-ꓓꓯ ꓡꓰ ꓬꓰ-ꓢꓴ ꓔꓯ ꓫꓵꓽ ꓠꓬꓲ ꓝꓲ ꓠꓹ ꓟ ꓢꓲꓽ ꓫꓬ ꓟ ꓦ ꓡꓰ ꓬꓰ-ꓢꓴ ꓔꓯ ꓡꓲ ꓛꓲ ꓟꓵꓽ ꓛꓱꓹ ꓗꓪ ꓧꓳꓽ ꓙꓰˍ ꓡꓳ꓿ ꓖꓳ ꓕꓯ ꓬꓲ ꓠꓬ ꓜꓽ ꓓꓴ ꓟꓽ ꓜꓽ 40 ꓦꓬꓼ 40 ꓠꓬꓲ ꓔꓬ ꓗꓷ ꓗꓸ ꓠꓯꓸ ꓦꓰꓼ ꓟꓶˍ ꓡꓳ꓿ ꓫꓵꓽ ꓠꓬꓲ ꓢꓴ ꓠꓬ ꓬꓲ ꓔꓯ ꓡ ꓢꓲ ꓠꓴ ꓠꓬ ꓪꓴ-ꓢ ꓐꓲ ꓥ ꓕꓯ ꓠꓽ ꓮꓸ ꓛꓲ ꓕꓲ ꓟꓬ ꓟ ꓔꓯ ꓢꓪ ꓖꓶ ꓒꓬꓱꓼ ꓡ ꓠꓹ ꓟ ꓕꓵꓼ ꓪ ꓖꓶ ꓥꓳ ꓐꓯ ꓖꓶˍ ꓡꓳ꓿ ꓬꓰ-ꓢꓴ ꓡꓰ ꓒꓳꓹ ꓖꓶ ꓢꓲ ꓢꓳ ꓤ ꓠꓬ ꓫꓪ ꓒꓵꓽ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥꓳ ꓐꓰ ꓐꓳ ꓔ ꓡꓳ ꓐꓯ ꓖꓶˍ ꓡꓳ꓿ ꓖꓳ ꓗꓸ ꓠꓯꓸ ꓢ-ꓓꓯ ꓡꓰ ꓬꓰ-ꓢꓴ ꓔꓯ ꓙꓱ-ꓣꓴ-ꓢ-ꓡꓱ ꓡꓳ ꓒꓱ ꓗꓪ ꓧꓳꓽ ꓓꓱꓼ ꓡꓰ ꓢꓲ ꓢꓲꓽ ꓫꓬ ꓦꓲ ꓟꓳꓸ ꓓꓯ ꓕꓲ ꓔꓳꓸ ꓗꓪ ꓦꓰꓽ ꓔꓬ ꓝꓲ ꓢꓲ ꓠꓬꓲ ꓠꓴ ꓠꓬ ꓪꓴ-ꓢ ꓐꓲ ꓥ ꓕꓯ ꓠꓽ ꓔꓷꓹ ꓬꓯꓼ ꓙꓰ꓿ ꓮ ꓡꓲꓳ ꓐꓯ ꓠꓬ ꓕꓳ ꓶ ꓗꓪ ꓢꓲ ꓒꓽ ꓠꓬ ꓬꓲ ꓝꓲ ꓓꓴ ꓐꓴ ꓔꓯ ꓠꓴ ꓐꓱ ꓶ ꓕꓵꓼ ꓪ ꓖꓶ ꓢꓲ ꓠꓴ ꓚꓲ ꓒꓯꓹ ꓔꓯ ꓮꓸ ꓛꓲ ꓗꓪ ꓟꓽ ꓕꓯꓽ ꓡꓰ ꓝꓲ ꓠꓹ ꓟ ꓬꓲ ꓪꓽ ꓡꓯꓼ ꓒꓯꓹ ꓡꓰ ꓠꓴ ꓔꓯ ꓓꓽ ꓔ ꓖꓶˍ ꓥꓳ ꓐꓰ ꓐꓳ ꓔ ꓡꓳ ꓐꓯˍ ꓡꓳ꓿ ꓬꓰ-ꓢꓴ ꓡꓰ ꓢ-ꓓꓯ ꓔꓯ ꓠꓴ ꓢꓲ ꓒꓽ ꓪꓴ-ꓢ ꓔꓯ ꓫꓵꓽ ꓠꓬꓲ ꓟꓽ ꓓ ꓐꓰˍ ꓟꓲ ꓐꓳ ꓔ ꓢꓰꓽ ꓡꓳ ꓐꓯ ꓖꓶˍ ꓡꓳ꓿ ꓝꓮꓲ ꓢ-ꓓꓯ ꓡꓰ ꓬꓲ ꓔꓯ ꓮꓽ ꓘꓶꓸ ꓟꓳꓻˍ ꓟ ꓪꓽ ꓚꓲ ꓗꓪ ꓧꓳꓽ ꓓꓯ ꓙꓰ ꓢꓲ ꓟꓵꓽ ꓗꓳꓹ ꓓꓵ ꓓꓵ ꓟ ꓗꓴꓷꓼ ꓥ ꓕ ꓑꓳꓸˍ ꓐꓰ ꓗꓴꓷꓼ ꓖꓳ ꓟꓬ ꓟ ꓟꓬꓱ ꓓꓳꓽ ꓬꓲ ꓔꓯ ꓖꓴ ꓟꓸ ꓖꓶ ꓢꓲ ꓠꓬꓲ ꓠꓴ ꓟꓳꓼ ꓔ ꓢꓲ ꓥꓪ ꓔꓯ ꓪꓴꓸ ꓓꓵ ꓕꓱꓼˍ ꓕꓯ ꓠꓽ ꓕꓱ ꓟꓬ ꓟ ꓮꓽ ꓙꓵ ꓠꓴ ꓔꓯ ꓥꓪ ꓖꓶˍ ꓥꓳ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓢ-ꓓꓯꓳ꓾ ꓠꓴ ꓙꓰ ꓦ꓿ ꓮ ꓡꓲꓳ ꓐꓯ ꓠꓬ ꓠꓴ ꓠꓬ ꓠꓴ ꓢꓲ ꓒꓽ ꓪꓴ-ꓢ ꓔꓯ ꓪꓴꓸ ꓓꓵ ꓕꓱꓼ ꓢꓲ ꓬꓲ ꓔꓯˍ ꓡꓰꓽ ꓣꓱꓽ ꓙ ꓠ ꓗꓹ ꓡꓳ ꓐꓰ ꓐꓳ ꓔ ꓡꓳ ꓐꓯ ꓖꓶˍ ꓡꓳ꓿ ꓖꓳ ꓕꓯ ꓢ-ꓓꓯ ꓠꓬ ꓬꓲ ꓔꓯ ꓐꓰ ꓧꓹ ꓗꓷ ꓢꓲ ꓟꓴꓽ ꓗꓪ ꓝꓲ ꓓꓴ ꓐꓴ ꓡꓰ ꓬꓰ-ꓢꓴ ꓔꓯ ꓣꓱꓽ ꓙ ꓡ ꓡꓳ꓿ ꓬꓳ-ꓦ ꓔꓯ ꓐꓱ ꓓꓴꓽ ꓗꓪ ꓐꓱ ꓗꓷˍ ꓟ ꓓꓳꓽ ꓬꓰ-ꓢꓴ ꓑ ꓙꓽ ꓗꓷ ꓕꓯ ꓬꓲ ꓠꓬ ꓖ-ꓡꓲ-ꓡꓲ ꓟꓵꓽ ꓗꓪ ꓙꓵꓻ ꓓꓵꓽ ꓙꓰˍ ꓡꓳ꓿ ꓬꓲ ꓠꓬ ꓠ-ꓢ-ꓡꓱ ꓗꓪ ꓐꓰ ꓓꓳ ꓙꓰ ꓢꓲ ꓬꓲꓻ ꓡꓴꓽ ꓐꓱ ꓘꓶꓽ ꓗꓪ ꓟ ꓘꓹ-ꓒꓱ-ꓠꓴ ꓗꓪ ꓔꓬ ꓬꓰˍ ꓡꓳ꓿ ꓖꓳ ꓟ ꓠꓬ ꓢꓲ-ꓑꓴ-ꓡꓶˍ ꓐꓰ ꓠ-ꓩꓴ-ꓕ-ꓡꓲ ꓟꓵꓽ ꓘꓶꓽ ꓗꓪ ꓥ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓡꓰ ꓢꓲ-ꓑꓴ-ꓡꓶˍ ꓐꓰ ꓠ-ꓩꓴ-ꓕ-ꓡꓲ ꓟꓵꓽ ꓬꓲꓻ ꓡꓴꓽ ꓐꓱ ꓘꓶꓽ ꓗꓪ ꓟ ꓙ ꓖꓴ ꓬꓴ-ꓔ ꓬꓲꓽ ꓟ ꓖꓳ ꓐꓽ ꓢꓲ ꓐꓶꓽ ꓞꓳ ꓟꓵꓽ ꓖ-ꓡꓲ-ꓡꓲꓳ꓾ ꓠꓯ ꓞꓲꓹ ꓟ ꓗꓪ ꓔꓬ ꓟ ꓑ ꓫꓬꓼ ꓐꓴ ꓠꓬ ꓠꓲꓹ ꓟꓳꓻ ꓓꓴ ꓓꓽ ꓟ ꓔꓯ ꓡꓳꓸ ꓟꓳꓻ ꓡꓰꓳ꓿ ꓫꓵꓻ ꓶꓻ ꓥꓳꓽ ꓟꓵꓽ ꓗꓪ ꓠꓬꓲ ꓠꓸ ꓔꓬ ꓢꓴ ꓐꓴ ꓔꓯ ꓠꓲꓹ ꓟꓳꓻ ꓓꓴ ꓣꓳ ꓖꓶ ꓡꓺꓳ ꓐꓯˍ ꓟ ꓔꓯ ꓐꓲ ꓡꓰ ꓝꓲ ꓠꓹ ꓟ ꓥꓳ꓿ ꓖꓳ ꓕꓲ ꓝꓲꓸ ꓗꓪ ꓐꓰ ꓬꓰ-ꓢꓴ ꓠꓬ ꓟꓸ ꓟꓲ ꓚ ꓪꓴꓸ ꓔꓴ ꓢꓲ꓾ ꓠꓴ ꓪꓽ ꓠꓲꓹ ꓟ ꓡꓶꓸ꓾ ꓮ ꓡꓲꓳ ꓐꓯ ꓠꓬ ꓟꓴꓽ ꓗꓪ ꓗꓴꓷꓼ ꓠꓶꓽ ꓡꓺꓳ ꓐꓯ ꓡꓳ꓿ ꓬꓰ-ꓢꓴ ꓠꓬ ꓖ-ꓡꓲ-ꓡꯤ ꓬꓲꓻ ꓡꓴꓽ ꓐꓱ ꓘꓶꓽ ꓗꓪ ꓫꓱꓽ ꓔꓬ ꓕꓯ꓾ ꓥꓪꓸ ꓧꓪ ꓒ ꓒꓲ-ꓕꓱ ꓟꓬꓱ ꓔ ꓟ ꓢꓲ-ꓟꓴˍ ꓐꓰ ꓬꓲ ꓠꓬꓲ ꓤ ꓯ-ꓓꓱ ꓣꓳ ꓬꓲ ꓪꓽ ꓠꓬꓲꓽ ꓫꓵꓸ ꓬꓲꓻ ꓡꓴꓽ ꓐꓱ ꓗꓪ ꓥꓪꓸ ꓓꓳꓽ ꓔꓬ ꓟ ꓔꓯ ꓬꓲ ꓟꓳˍ ꓡꓳ꓿ ꓖꓳ ꓕꓯ ꓬꓲ ꓡꓰ ꓬꓲ ꓪꓽ ꓔꓯ꓾ ꓥꓪ ꓔꓯ ꓛꓳ ꓡꓯ꓿ ꓥꓪꓸ ꓧꓪ ꓟꓶˍ ꓟ ꓡꓰ ꓐꓰ ꓥꓪ ꓡꓰ ꓠꓴ ꓪꓽ ꓔꓯ ꓡ ꓞꓳ ꓧꓪ ꓟꓶ ꓢꓴ ꓒꓬꓱꓼ ꓡ ꓝꓲˍ ꓥꓳ ꓐꓯ ꓖꓶ ꓗꓷ ꓠꓬ꓾ ꓬꓲ ꓪꓽ ꓠꓽ ꓞꓼ ꓐꓰ ꓥꓪꓸ ꓑꓱꓸ ꓗꓷ ꓔ ꓬꓰ ꓢꓲ ꓬꓲ ꓔꓯ ꓛꓳ ꓙꓰˍ ꓡꓳ꓿ ꓖꓳ ꓗꓪ ꓐꓰ ꓝꓮꓲ ꓙꓰˍ ꓠꓬ꓾ ꓜꓲ-ꓐꓱ-ꓓꓲ ꓬꓲ ꓤ ꓬ-ꓗꓴˍ ꓐꓰ ꓬꓲ ꓠꓬꓲ ꓤ ꓬꓳ-ꓦ ꓔꓯ ꓬꓲ ꓟꓳˍ ꓡꓳ꓿ ꓬꓲ ꓪꓽ ꓠꓬ ꓡꓲ ꓠꓯꓸꓼ ꓗꓪ ꓬꓲ ꓪꓽ ꓐꓹ ꓐ ꓜꓲ-ꓐꓱ-ꓓꓲˍ ꓐꓰ ꓕꓲ ꓪꓺꓼ ꓥꓪꓸ ꓑꓱꓸ ꓑꓱ ꓔꓬ ꓕꓯ꓾ ꓬꓰ-ꓢꓴ ꓡꓰ ꓬꓲ ꓪꓽ ꓔꓯ ꓘꓴꓻ ꓗꓷ ꓠꓬ꓾ ꓬꓲ ꓪꓽ ꓟꓲ ꓞꓼ ꓐꓰ ꓡꓲˍ ꓐꓰ ꓬꓲ ꓪꓽ ꓐꓹ ꓐ ꓔꓯ ꓗꓶ ꓔ ꓬꓰ ꓢꓲ ꓬꓰ-ꓢꓴ ꓔꓯ ꓛꓳ ꓙꓰˍ ꓡꓳ꓿ ꓬꓰ-ꓢꓴ ꓠꓬ ꓖ-ꓡꓲ-ꓡꓲ ꓕꓲ ꓟꓵꓽ ꓡꓱꓸꓼ ꓚꓳ ꓙꓰ ꓢꓲ ꓬꓲ ꓪꓽ ꓜꓲꓼ ꓦꓲ ꓗꓪ ꓟꓸ ꓟꓲ ꓟꓸ ꓠꓬꓲ ꓟꓴꓽ ꓗꓪ ꓗꓴꓷꓼ ꓶꓼ ꓓꓳ ꓫꓱꓹ ꓓꓳ ꓚ ꓟꓸ ꓖꓶ ꓠꓬꓲ꓾ ꓑ ꓫꓬꓼ ꓐꓴ ꓬꓲ ꓪꓽ ꓠꓻ ꓫꓵꓽ ꓠꓻ ꓙꓰꓽ ꓔꓯ ꓫꓬꓹ ꓖꓶ ꓠꓬꓲ ꓐꓰ ꓬꓰˍ ꓡꓳ꓿ ꓬꓲ ꓟꓬꓱ ꓓꓳꓽ ꓠꓬ ꓫꓲ-ꓡꓲ-ꓬ ꓕꓲ ꓟꓵꓽ ꓡꓱꓸꓼ ꓗꓪ ꓐꓯ ꓒꓬꓱ ꓙꓰ ꓠꓬꓲ꓾ ꓠꓻ ꓒꓬꓽ ꓬꓲ ꓫꓵꓽ ꓬꓲ ꓙꓰꓽ ꓠꓻ ꓢꓴˍ ꓐꓰ꓾ ꓠꓬꓲꓽ ꓟꓯꓹ ꓠꓬꓲꓽ ꓪꓴꓸ ꓢꓴˍ ꓐꓰ꓾ ꓙꓵꓹ ꓢꓴˍ ꓐꓰ꓾ ꓛꓲ ꓫꓵꓻ ꓡꓯꓼ ꓫꓵ ꓢꓴ ꓔꓯ ꓫꓬꓹ ꓓꓻ ꓡꓰ ꓝꓲˍ ꓡꓳ꓿ ꓖ-ꓡꓲ-ꓡꓲˍ ꓐꓰ ꓓꓱꓽ-ꓘ-ꓒꓳ-ꓡꓲˍ ꓐꓰ ꓙꓱ-ꓣꓴ-ꓢ-ꓡꓱ꓾ ꓬꓴ-ꓔ ꓟꓵꓽˍ ꓐꓰ ꓬꓳ-ꓔ ꓬꓲꓽ ꓟ ꓖꓳ ꓐꓽ ꓢꓲ ꓗꓪ ꓐꓰ ꓡꓻˍ ꓟ ꓞꓳ ꓜꓴꓻ ꓞꓳ ꓟꓯꓼ ꓠꓬ ꓬꓲ ꓔꓯ ꓛꓳ ꓙꓰˍ ꓡꓳ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓪꓽ ꓚꓲ ꓗꓪ ꓓꓯ ꓙꓰ ꓢꓲ ꓠꓬꓲꓸ ꓠꓸ ꓗꓷ ꓠꓬ꓾ ꓬꓲ ꓛꓳꓽ ꓒꓯꓹ ꓐꓴ ꓬꓲ ꓔꓬ ꓗꓪ ꓜꓲꓼ ꓡ ꓡꓳ꓿ ꓬꓲ ꓠꓬ ꓘꓶꓽ ꓒꓴ ꓢꓲ ꓬꓲ ꓪꓽ ꓔꓯ ꓕꓱ ꓡꓱ ꓟꓸ ꓖꓶˍ ꓡꓳ꓿ ꓦ ꓗꓪ ꓞꓳ ꓫꓸ ꓥ ꓟ ꓚꓬꓹ ꓪ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯꓸ ꓟ ꓥ ꓡꓳ꓿ ꓠꓲꓹ ꓥꓴ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓠꓲꓹ ꓗꓴ ꓟꓬ ꓗꓴ ꓟꓶˍ ꓥꓳ꓿ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓲ ꓠꓯ ꓠꓽ ꓬꓲ ꓪꓽ ꓡꓯꓼ ꓪ ꓒꓬꓱꓼ ꓡ ꓥꓳ꓿ ꓔꓱꓹ ꓜꓳꓽˍ ꓟ ꓔꓯ ꓟꓶ ꓢꓲꓼ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓢꓲꓽ ꓘꓪꓽ ꓓꓰꓼ ꓡꓰˍ ꓥꓳ꓿ ꓢꓴ ꓔꓯ ꓫꓱꓸ ꓤ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓫꓱꓸ ꓤˍ ꓟ ꓟꓶˍ ꓥꓳ꓿ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪˍ ꓥꓳ꓿ ꓢꓴ ꓔꓯ ꓧꓳꓹ ꓡꓯꓽ ꓘꓳ ꓝꓲ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓔꓯ ꓠꓽ ꓪꓴ-ꓢ ꓤ ꓠꓱ ꓐꓰ ꓘꓴˍ ꓥꓳ꓿ ꓔꓱꓹ ꓜꓳꓽˍ ꓟ ꓪꓴꓸ ꓠꓬꓲ ꓗꓸ ꓧꓪꓸˍ ꓟ ꓟꓶ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ꓿ ꓥꓪ ꓪꓴꓸ ꓠꓬꓲ ꓢꓴ ꓠꓴ ꓪꓽ ꓔꓯ ꓫꓸ ꓚꓲꓸ꓾ ꓠꓴ ꓪꓽ ꓔꓯ ꓗꓸ ꓧꓪ꓾ ꓝꓮꓲ ꓠꓴ ꓪꓽ ꓔꓯ ꓥꓶˍ ꓟ ꓬꓲ ꓫꓵꓽ ꓬꓲ ꓙꓰꓽ ꓮꓽ ꓔꓳ ꓐꓯ ꓡ ꓕꓯ꓾ ꓠꓴ ꓪꓽ ꓠꓽ ꓶꓼ ꓙꓳ ꓫꓱꓹ ꓙꓳˍ ꓡꓳ꓿ ꓠꓴ ꓪꓽ ꓠꓬ ꓠꓲꓹ ꓒꓴ ꓗꓹ ꓛꓲ ꓔꓬ꓿ ꓮ ꓡꓲꓳ ꓐꓯ ꓠꓬ ꓟꓴꓽ ꓗꓪ ꓗꓪ ꓠꓴ ꓪꓽ ꓡꓯꓼ ꓫꓴ ꓠꓽ ꓬꓲ ꓓꓽ ꓟ ꓥ ꓡꓳ꓿ ꓠꓴ ꓪꓽ ꓧꓶꓸ ꓕꓯ ꓗꓪ ꓟ ꓟꓷꓽ ꓠꓷꓹ ꓝꓸ ꓢꓴ ꓐꓴ ꓔꓯˍ ꓟꓲ ꓬꓲ ꓪꓽ ꓕꓱ ꓡꓱ ꓗꓸ ꓧꓪ ꓗꓷꓳ꓿ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓥ ꓡꓳ꓿ ꓖꓳ ꓡꓱ ꓥ ꓟꓲ ꓞꓼ ꓐꓳ ꓬꓲ ꓢꓯꓼ ꓒꓲꓼ ꓬꓰ ꓠꓬ ꓝꓮꓲ ꓛꓲ ꓡ ꓝꓲ ꓟꓽ ꓠ ꓠꓬꓲ ꓣꓱꓽ ꓬꓯꓼ ꓖꓴ ꓟꓽ ꓙꓳ꓿ ꓠꓱ ꓫꓱ ꓟꓸ ꓗꓪ ꓡꓳ ꓩꓴ ꓗꓷ ꓢꓲ ꓢꓳ ꓤ ꓕꓳ ꓓꓴ ꓗꓷ ꓡꓰˍ ꓡꓳ꓿ ꓠꓴ ꓪꓽ ꓠꓬ ꓟꓲ ꓠꓯ ꓗꓪ ꓔꓬ ꓢꓴ ꓐꓱ ꓶ ꓠꓬꓲ ꓟꓳꓻ ꓓꓴ ꓥꓳ꓿ ꓪꓽ ꓚꓲ ꓗꓪ ꓔꓶ ꓔ ꓟ ꓡꓳ ꓒꓱ ꓔꓯ ꓠꓬ ꓚꓵ ꓔ ꓟꓽ ꓐ ꓡ꓿ ꓝꓮꓲ ꓠꓬ ꓟꓬ ꓡꓴ ꓟꓬ ꓢꓲ ꓐꓽ ꓕꓴꓽ ꓡꓰ ꓝꓴꓸ ꓔ ꓢꓴ ꓟꓽ ꓙꓳ꓿ ꓟꓬ ꓡꓴ ꓕꓲ ꓗꓪ ꓗꓶ ꓔ ꓢꓲ ꓦꓲ ꓗꓪ ꓔꓬ ꓢꓴ ꓮꓽ ꓙꓵ ꓔꓯ ꓣꓳ ꓖꓶˍ ꓡꓳ꓿ ꓖꓳ ꓟ ꓡꓰ ꓐꓰ ꓞꓳ ꓤ ꓠꓬ ꓠꓴ ꓪꓽ ꓙꓲˍ ꓟ ꓬꓰˍ ꓟ ꓔꓯ ꓟꓳꓻ ꓢꓲ ꓟꓴꓽ ꓗꓪ ꓗꓪ ꓔꓬ ꓟ ꓠꓴ ꓪꓽ ꓐꓹ ꓐ ꓔꓯ ꓟꓬꓱ ꓓꓳꓽ ꓖꓶ ꓝꓲ ꓠꓹ ꓟ ꓠꓴ ꓪꓽ ꓠꓬꓲ ꓟꓳꓻ ꓓꓴ ꓠꓬ ꓬꓲ ꓪꓽ ꓟꓲꓽ ꓙꓬ ꓗꓪ ꓣꓳ ꓖꓶ꓿ ꓥꓪ ꓠꓬ ꓙꓵꓽ ꓗ ꓐꓰ ꓟꓷꓽ ꓠꓷꓹ ꓝꓸ ꓢꓴ ꓕꓳ ꓶ ꓔꓯ ꓐꓬ ꓡꓰ ꓝꓲˍ ꓐꓰ ꓡꓻ ꓡꓳ ꓕꓽ ꓓꓵꓽ ꓙ꓿ ꓥꓪ ꓠꓬ ꓐꓬ ꓡꓰ ꓝꓲˍ ꓐꓰ ꓡꓻ ꓟ ꓟꓽ ꓥ꓿ ꓐꓲ ꓡ ꓝꓲˍ ꓐꓰ ꓡꓻ ꓟ ꓥ ꓡꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓟꓴꓽ ꓗꓪ ꓟꓲ ꓠꓯ ꓡꓳꓹ ꓬꓰ ꓢꓲ ꓙꓵꓽ ꓗ ꓗꓪ ꓟ ꓮꓽ ꓙꓵ ꓡꓱꓸꓼ ꓐꓲ ꓡ ꓗꓪ ꓛꓲ ꓙꓵꓽ ꓗ ꓕꓳ ꓶ ꓗꓪ ꓟ ꓕꓲ ꓔꓳꓹ ꓕꓲ ꓖꓳꓽ ꓤˍ ꓟꓲ ꓟꓽ ꓒꓲꓼ ꓬꓰ꓿ ꓖꓳ ꓡꓱ ꓠꓬꓲ ꓮꓽ ꓟ ꓥ ꓟꓲ ꓕꓵꓼ ꓪ ꓕꓱ ꓟꓬ ꓟ ꓠꓯꓸꓼ ꓗꓪ ꓣꓳ ꓓꓰˍ ꓟ ꓕꓲ ꓚꓱꓹ ꓚꓱꓹ ꓔꓯ ꓟꓽ ꓛꓳ ꓛꓳ꓿ ꓠꓱꓸ ꓑꓯ ꓢꓴ ꓔꓯˍ ꓟꓲ ꓬꓲ ꓖꓳ ꓡꓱ ꓟꓸ ꓖꓶˍ ꓠꓬ꓾ ꓟꓴꓽ ꓗꓪ ꓗꓴꓷꓼ ꓗꓪ ꓬꓲ ꓔꓯ ꓣꓳ ꓓꓰˍ ꓟ ꓘꓴˍ ꓥꓳ꓿ ꓮꓽ ꓟ ꓥ ꓟꓲ ꓕꓵꓼ ꓪ ꓕꓱ ꓟꓬ ꓟ ꓔꓯ ꓛꓳ ꓢꓲ ꓢꓴ ꓔꓯˍ ꓟꓲ ꓬꓲ ꓖꓳ ꓡꓱ ꓟꓸ ꓖꓶˍ ꓠꓬ꓾ ꓟꓴꓽ ꓗꓪ ꓗꓴꓷꓼ ꓗꓪ ꓬꓲ ꓔꓯ ꓪꓴꓽˍ ꓟ ꓘꓴˍ ꓥꓳ꓿ ꓠꓴ ꓪꓽ ꓔꓯ ꓥꓪ ꓐꓯ ꓖꓶˍ ꓠꓬꓲ꓾ ꓙꓵꓽ ꓗ ꓟꓸ ꓒ ꓐꓴˍ ꓐꓰ ꓒ-ꓡꓲ-ꓢꓷ ꓐꓴ ꓔꓱꓹ ꓜꓳꓽˍ ꓟ ꓕꓯꓽ ꓢꓲ ꓠꓴ ꓪꓽ ꓔꓱꓹ ꓜꓳꓽˍ ꓟ ꓟꓽ ꓙꓳ ꓕꓯ ꓠꓽ꓾ ꓮ ꓡꓲ ꓥ ꓟꓲ ꓟꓴꓽ ꓗꓪ ꓗꓴꓷꓼ ꓗꓪ ꓓꓵꓽ ꓡꓰ ꓟꓽ ꓓ꓿ ꓮꓽ ꓠꓱ ꓟ ꓡ ꓞꓳ ꓔꓯ ꓐꓯ ꓖꓶˍ ꓟ ꓞꓳ ꓤ ꓢꓰꓼ ꓟꓽ ꓓ ꓐꓯˍ ꓟ ꓐꓰ ꓞꓳ ꓤ ꓢꓰꓼ ꓢꓴ ꓮꓽ ꓟ ꓥ ꓟꓲ ꓐꓯ ꓟꓴ ꓘꓶꓽˍ ꓟ ꓟꓽ ꓡꓲ ꓗꓷ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ꓾ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓠꓲꓹ ꓟ ꓦꓶꓻ ꓢꓴ ꓠꓬ ꓐꓯ ꓟꓴ ꓘꓶꓽˍ ꓟ ꓟꓽ ꓡꓲ ꓗꓷ꓿ ꓮꓽ ꓟ ꓥ ꓟꓲ ꓬꓲꓼ ꓠꓬꓲ ꓕꓲ ꓣꓳ ꓔꓯ ꓟꓳꓻ ꓟꓽ ꓟꓵ ꓢꓲ ꓠꓴ ꓠꓬ ꓢꓯꓸ ꓔꓬ ꓥ ꓟꓲ ꓣꓱꓽ ꓬꓯꓼ ꓖꓴ ꓟꓽ ꓙꓳ ꓐꓯ ꓢꓴ ꓠꓬ ꓐꓯ ꓟꓴ ꓜꓲꓼ ꓓꓴ ꓓꓽ ꓟ ꓗꓪ ꓐꓰ ꓡꓲ ꓗꓷ ꓟꓽ ꓓ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓑꓱꓹ ꓢꓲ ꓞꓳ ꓟꓶ ꓠꓴ ꓐꓯ ꓢꓴˍ ꓟꓲ ꓛꓬꓼ ꓟꓵꓽ ꓮꓸ ꓔꓳꓸ ꓗꓪ ꓐꓰ ꓡꓲ ꓗꓷ ꓟꓽ ꓓ꓿ ꓖꓳ ꓡꓱ ꓠꓬꓲ ꓔꓲ ꓖꓴ ꓗꓪ ꓠꓴ ꓔꓲ ꓓꓴ ꓔꓲˍ ꓐꓰ ꓬꓰ ꓔꓬ ꓕꓯ ꓠꓴ ꓬꓲꓼ ꓠꓴ ꓠꓬꓲ ꓕꓲ ꓣꓳ ꓠꓴ ꓔꓯ ꓠꓲꓹ ꓟ ꓫꓸ ꓖꓴ ꓙꓳˍ ꓟ ꓠꓴ ꓓꓵꓽ ꓙꓽ ꓛꓲ ꓡ ꓠꓬ ꓠꓴ ꓔꓲ ꓓꓴ ꓠꓬ ꓔꓲ ꓖꓴ ꓛꓲ ꓔꓲ ꓗꓪ ꓗꓶ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲˍ ꓐꓰ ꓧꓳꓹ ꓡꓯꓽ ꓘꓳ ꓬꓰ꓿ ꓖꓳ ꓗꓸ ꓠꓯꓸ ꓢꓲˍ ꓡꓰꓽ ꓔꓲ ꓓꓴ ꓔꓲ ꓡ ꓛꓲˍ ꓡꓳ꓿ ꓠꓴ ꓠꓬ ꓠꓴ ꓔꓯ ꓗꓳꓹ ꓡꓯꓽ ꓘꓳ ꓢꓴˍ ꓐꓰ ꓙ ꓖꓴ ꓗꓪ ꓫꓱꓽ ꓔꓬ ꓢꓰꓽ ꓕꓯˍ ꓡꓰ ꓮꓸ ꓟꓲꓸ ꓟꓲꓸ ꓬꓲˍ ꓐꓰ ꓧꓳꓹ ꓡꓯꓽ ꓘꓳ꓿ ꓟꓽ ꓥ ꓠꓬ ꓬꓲ ꓡꓰ ꓠꓴ ꓔꓯ ꓐꓯ ꓟꓴ ꓘꓶꓽ ꓢꓲꓽ ꓒ ꓔꓯ ꓡꓯꓼ ꓙꓱ ꓗꓷ ꓢꓲ ꓐꓯ ꓟꓴ ꓘꓶꓽ ꓢꓲꓽ ꓒ ꓡꓰ ꓬꓲ ꓟꓯꓼ ꓐꓴ ꓔꓯ ꓡꓯꓼ ꓙꓱ ꓗꓷ ꓠꓬ ꓠꓴ ꓔꓯ ꓐꓱ ꓓꓴꓽ ꓗꓪ ꓐꓱ ꓗꓷˍ ꓥꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓐꓶꓻ ꓟꓽ ꓖꓴ ꓟ ꓙꓵꓽ ꓒꓬꓸ ꓕꓲ ꓒꓬꓸ ꓤˍ ꓡꓰꓽ ꓛꓬˍ ꓟꓲ ꓠꓴ ꓖꓳ ꓗꓪ ꓐꓰ ꓓꓳ ꓡ ꓪ ꓟꓽ ꓓ꓿ ꓠꓴ ꓪꓽ ꓠꓬ ꓢꓴ ꓤ ꓟꓶ ꓔꓯ ꓕꓽ ꓛꓬ ꓐꓯˍ ꓟ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓤ ꓟꓶ ꓤ ꓔꓯ ꓡꓳꓸ ꓔ ꓢꓲ ꓦꓯꓸ ꓠꓲꓹ ꓙꓵꓽˍ ꓠꓬ ꓬꓲ ꓠꓽ ꓠꓲꓹ ꓟ ꓠꓯꓸꓼ ꓗꓪ ꓬꓲˍ ꓐꓰ ꓦꓬꓼ ꓛꓳꓽ ꓧꓪ ꓗꓷꓳ꓿ ꓠꓴ ꓟꓬ ꓙ ꓐꓽ ꓡꓰ ꓠꓴ ꓔꓯ ꓡꓱꓸ ꓗꓷ ꓝꓲˍ ꓠꓬ ꓗꓳꓸ ꓓꓳ ꓡ ꓢꓲ ꓡꓳ ꓩꓴ ꓗꓷ꓿ ꓠꓴ ꓖꓳ ꓓꓱ ꓗꓪ ꓟ ꓡꓯꓼ ꓗꓸ ꓕꓲ ꓗꓸ ꓒꓲꓼ ꓬꓰˍ ꓟ ꓠꓬ ꓠꓴ ꓕꓲ ꓖꓳ ꓓꓱ ꓡꓱꓸꓼ ꓛꓬ ꓟꓵꓽ ꓗꓪ ꓙꓰˍ ꓟ ꓕꓯꓽ ꓢꓲ ꓙꓲˍ ꓡꓳ꓿ ꓠꓴ ꓡꓯꓼ ꓙ ꓐꓽ ꓡꓰ ꓠꓴ ꓔꓯ ꓡꓱꓸ ꓗꓷ ꓝꓲˍ ꓠꓬ ꓓꓶ ꓡꓳ ꓗꓷ꓿ ꓠꓴ ꓖꓳ ꓓꓱ ꓗꓪ ꓟ ꓡꓯꓼ ꓗꓸ ꓕꓲ ꓗꓸ ꓒꓲꓼ ꓬꓰˍ ꓟ ꓠꓬ ꓠꓴ ꓕꓲ ꓖꓳ ꓓꓱ ꓡꓱꓸꓼ ꓛꓬ ꓟꓵꓽ ꓗꓪ ꓙꓰˍ ꓟ ꓕꓯꓽ ꓢꓲ ꓙꓲˍ ꓡꓳ꓿ ꓖꓳ ꓟ ꓡꓰ ꓟꓽ ꓞꓲ ꓮꓽ ꓟ ꓥ ꓟꓲ ꓬꓲ ꓤ ꓟꓶ ꓔꓯ ꓒꓰꓻ ꓗꓷˍ ꓠꓬ ꓬꓲ ꓡꓰ ꓬꓲ ꓔꓯ ꓤ ꓟꓶ ꓒꓰꓻ ꓗꓷˍ ꓟ ꓕꓳ ꓶ ꓖꓶ ꓠ ꓗꓹ ꓡꓳ ꓐꓰ ꓐꓯˍ ꓟ ꓐꓯ ꓘꓶꓽ ꓙꓳˍ ꓡꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓟꓽ ꓢꓲꓽ ꓟꓽ ꓫꓬ ꓟ ꓝꓴꓲ ꓪꓴꓸ ꓠꓬꓲ ꓟꓽ ꓥ ꓥ ꓬꓲ ꓤ ꓟꓶ ꓔꓯ ꓒꓰꓻ ꓗꓷ ꓢꓲ ꓬꓲ ꓤ ꓟꓶ ꓠꓬ ꓠꓱꓸ ꓐꓯꓼ ꓤ ꓖꓴ ꓧꓪ ꓙꓰ ꓐꓷˍ ꓠꓬ ꓬꓲ ꓔꓯ ꓦꓬꓼ ꓛꓳꓽ ꓧꓪˍ ꓟ ꓗꓷ ꓡꓰ ꓝꓲˍ ꓟ ꓥ ꓡꓳ꓿ ꓤ ꓟꓶ ꓤ ꓖꓳ ꓟ ꓔꓯ ꓫ ꓢꓴˍ ꓟꓲ ꓦꓬꓼ ꓛꓳꓽ ꓧꓪ ꓒ ꓗꓷ ꓡꓰˍ ꓟ ꓥ ꓡꓳ꓿ ꓝꓮꓲ ꓮꓽ ꓠꓱ ꓟ ꓡ ꓞꓳ ꓔꓯ ꓠꓴ ꓪꓵꓼ ꓙꓱꓽ ꓔ ꓟ ꓒꓳꓹ ꓟꓽ ꓓ꓿ ꓢꓲ ꓒꓽ ꓔꓯ ꓪꓵꓼ ꓙꓱꓽ ꓗꓷ ꓟ ꓠꓽ ꓬꓲꓻ ꓓꓳ ꓡꓰ ꓝꓲ ꓠ ꓗꓹ ꓡꓳ ꓐꓰ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮ ꓡꓲˍ ꓟꓲ ꓕꓽ ꓙꓱꓼ꓾ ꓟꓴꓽ ꓗꓪ ꓔꓯ ꓖꓴ ꓠꓬˍ ꓟꓲ ꓕꓽ ꓙꓱꓼ꓿ ꓮ ꓡꓲꓳ ꓐꓯ ꓠꓬ ꓟꓴꓽ ꓗꓪ ꓠꓽ ꓪꓴ-ꓢ ꓙꓵꓽ ꓠꓬꓲꓸ ꓕꓲ ꓥ ꓡꓳ꓿ ꓟꓲ ꓠꓯ ꓔꓯ ꓖꓴ ꓠꓬˍ ꓟꓲ ꓕꓽ ꓙꓱꓼ꓿ ꓮ ꓡꓲꓳ ꓐꓯ ꓠꓬ ꓟꓲ ꓠꓯ ꓠꓽ ꓬꓲ ꓛꓲ ꓕꓳ ꓕꓲ ꓥ ꓡꓳ꓿ ꓙꓱꓽ ꓣꓴ-ꓢ-ꓡꓱ ꓔꓯ ꓖꓴ ꓠꓬˍ ꓟꓲ ꓕꓽ ꓙꓱꓼ꓿ ꓮ ꓡꓲꓳ ꓐꓯ ꓠꓬ ꓙꓱ-ꓣꓴ-ꓢ-ꓡꓱ ꓠꓽ ꓪ ꓔꓲ ꓓꓽ ꓟ ꓡꓳ ꓒꓱ ꓥ ꓡꓳ꓿ ꓠꓴ ꓪꓴꓸ ꓓꓵ ꓔꓯ ꓖꓳ ꓠꓬꓲ ꓐꓰˍ ꓟꓲ ꓕꓽ ꓪꓵꓼ ꓙꓱꓽ꓿ ꓮ ꓡꓲꓳ ꓐꓯ ꓠꓬ ꓠꓴ ꓠꓽ ꓪꓴꓸ ꓛꓱ ꓕꓲ ꓚ ꓔꓯ ꓒꓴˍ ꓟꓲ ꓒꓴ ꓡꓰ ꓝꓲ ꓟꓽ ꓗꓴꓸ꓾ ꓠꓯꓺˍ ꓟꓲ ꓠꓯ ꓡꓰ ꓝꓲ ꓟꓽ ꓗꓴꓸ꓿ ꓠꓴ ꓠꓽ ꓥ ꓟ ꓠꓬ ꓥ ꓡꓳ꓾ ꓟꓽ ꓥ ꓟ ꓠꓬ ꓟꓽ ꓥ ꓐꓯ ꓠ ꓗꓹ ꓡꓳ꓿ ꓕꓱ ꓟ ꓕꓯꓽ ꓢꓲ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓗꓪ ꓐꓰ ꓡꓻˍ ꓟ ꓥ ꓡꓳ꓿ ꓟꓬ ꓢꓶꓽ ꓬꓲ ꓛꓲ ꓟꓬ ꓢꓶꓽ ꓚꓱꓹ ꓖꓶ꓾ ꓢꓶꓽ ꓛꓲ ꓬꓲ ꓛꓲ ꓢꓶꓽ ꓛꓲ ꓚꓱꓹ ꓖꓶ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ꓾ ꓢꓳ ꓥꓶ ꓔꓯ ꓕꓽ ꓗꓽ ꓔ꓿ ꓮꓽ ꓟ ꓡꓰ ꓠꓴ ꓒꓬꓱꓽ ꓟꓬ ꓡꓯꓼ ꓙ ꓕꓲ ꓛꓱꓽ ꓗꓪ ꓓꓶꓽ ꓡ ꓠꓬ ꓡꓯꓼ ꓶꓸ ꓕꓲ ꓛꓱꓽˍ ꓟꓲ ꓬꓲ ꓔꓯ ꓒꓳꓹ ꓟꓳꓸ ꓖꓶ꓿ ꓮꓽ ꓟ ꓡꓰ ꓠꓴ ꓐꓵ ꓞꓶꓽ ꓠꓯꓸ ꓘꓪ ꓕꓲ ꓘꓳꓹ ꓟ ꓣꓴ ꓔꓯꓹ ꓙꓰ ꓠꓲꓹ ꓫꓵ ꓢꓲ ꓠꓴ ꓔꓯ ꓗꓳꓹ ꓢꓴ ꓙꓳˍ ꓠꓬ ꓕꓯꓽ ꓢꓲ ꓕꓲ ꓘꓳꓹ ꓟˍ ꓟꓲ ꓬꓲ ꓔꓯ ꓔꓯꓹ ꓙꓰ ꓝꓲ꓿ ꓮꓽ ꓟ ꓡꓰ ꓠꓴ ꓔꓯ ꓟꓽ ꓓ ꓟꓽ ꓞ ꓡꓳ ꓔ ꓕꓲ ꓕꓷꓹ ꓫꓱꓽ ꓝꓲ ꓡ ꓠꓬ ꓠꓴ ꓬꓲ ꓔꓯ ꓡꓳ ꓔ ꓠꓬꓲꓽ ꓕꓷꓹ ꓛꓳ ꓫꓱꓽ꓿ ꓠꓴ ꓔꓯ ꓓꓰꓽ ꓢꓴ ꓔꓯ ꓖꓶ꓾ ꓠꓴ ꓔꓯ ꓥꓪꓸ ꓠꓲꓹ ꓫꓵ ꓢꓴ ꓔꓯˍ ꓟꓲ ꓟꓽ ꓥꓪꓸ ꓖꓶ ꓕꓽ ꓬꓰ꓿ ꓠꓴ ꓠꓴꓽ ꓛꓳꓽ ꓕꓲ ꓛꓳꓽ ꓔꓯ ꓠꓲꓹ ꓠꓵ ꓢꓲ ꓛꓴꓽ ꓙꓴ ꓢꓴ ꓔꓯ ꓠꓲꓹ ꓜꓳ ꓐꓯˍ ꓟ ꓠꓴ ꓪꓽ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ꓾ ꓠꓴ ꓪꓽ ꓠꓬ ꓛꓴꓽ ꓙꓴ ꓢꓴ ꓔꓯ ꓠꓲꓹ ꓠꓵ ꓢꓲ ꓠꓴ ꓪꓽ ꓔꓯ ꓗꓸ ꓧꓪ ꓢꓴ ꓐꓱ ꓶ ꓪꓽ ꓘꓴ ꓙ꓿ ꓠꓴ ꓪꓽ ꓕꓱ ꓡꓱ ꓬꓰˍ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓬꓲ ꓤ ꓠꓱ ꓒꓬꓱꓼ ꓡ ꓥꓳ꓿ ꓮ ꓡꓲꓳ ꓐꓯ ꓠꓬ ꓪꓴ-ꓢ ꓡꓰ ꓬꓲ ꓟꓲꓽ ꓟꓲ ꓠꓬ ꓞꓳ ꓙꓲˍ ꓐꓰ ꓞꓳ ꓥꓶ ꓔꓯ ꓕꓲ ꓡꓰꓹꓼ ꓐꓰ ꓣꓴ ꓖꓶˍ ꓡꓳ꓿ ꓟꓶꓽ ꓦ ꓟꓲ ꓔꓱꓹ ꓜꓳꓽ ꓢꓴˍ ꓐꓰ ꓟꓽ ꓔꓱꓹ ꓜꓳꓽ ꓢꓴ ꓔꓯ ꓕꓲ ꓡꓰꓹꓼ ꓐꓰ ꓦ ꓖꓶˍ ꓡꓳ꓿ ꓠꓴ ꓪꓽ ꓠꓬ ꓠꓴ ꓪꓽ ꓔꓯ ꓠꓲꓹ ꓠꓵ ꓢꓴ ꓔꓯˍ ꓡꓰꓽ ꓠꓲꓹ ꓠꓵˍ ꓕꓯ ꓠꓽ ꓮꓸ ꓫꓵ ꓡꓯꓼ ꓫꓴ ꓟꓽ ꓙꓳ꓿ ꓝꓲꓸ ꓫ ꓢꓴˍ ꓟꓲ ꓕꓱ ꓡꓱ ꓬꓰˍ ꓡꓳ ꓟꓽ ꓥ ꓡ꓿ ꓠꓴ ꓪꓽ ꓠꓬ ꓠꓴ ꓬꓲꓼ ꓠꓴ ꓠꓬꓲ ꓔꓯˍ ꓡꓰꓽ ꓒꓵꓽ ꓗꓹ ꓬꓰˍ ꓠꓬ ꓢꓴ ꓬꓰˍ ꓟ ꓕꓯꓽ ꓢꓲ ꓮꓸ ꓫꓵ ꓬꓰˍ ꓡ꓿ ꓐꓶꓽ ꓞꓳ ꓐꓴˍ ꓟꓲ ꓖꓳ ꓡꓱ ꓬꓰˍ ꓡꓳ ꓟꓽ ꓥ ꓡ꓿ ꓖꓳ ꓡꓱ ꓠꓬꓲ ꓟꓴꓽ ꓗꓪ ꓕꓯꓽ ꓢꓲ ꓗꓪ ꓔꓬ ꓟ ꓠꓴ ꓪꓽ ꓐꓹ ꓐ ꓜꓳꓽ ꓓꓰˍ ꓟ ꓡꓰ ꓐꓰ ꓠꓴ ꓪꓽˍ ꓟꓲ ꓜꓳꓽ ꓓꓰ ꓡꓰ ꓠ ꓗꓹ ꓡꓳ꓿